ꓢꓲ ꓒꓽ ꓬꓰ-ꓢꓴ ꓬꓲ ꓚꓱ ꓘꓶꓽ ꓐꓯˍ ꓟ ꓗꓪ ꓐꓰ ꓕꓱ ꓕꓲ ꓠꓽ ꓗꓪ ꓪꓴ-ꓢ ꓟꓸ ꓟꓲ ꓟꓸ ꓗꓪ ꓣꓳ ꓡ ꓠꓹ ꓓꓴ ꓬꓰ ꓡꓯ꓿ ꓢꓲ ꓒꓽ ꓬꓰ-ꓢꓴ ꓬꓲ ꓤꓶꓻ ꓔꓯ ꓡꓳꓸ ꓠꓬꓹ ꓕꓯ ꓮꓽ ꓙꓵ ꓡꓱꓸ ꓠꓬ ꓚꓱ ꓘꓶꓽ ꓥ ꓡꓳ꓿ ꓟꓲ-ꓢꓲ-ꓕꓲ ꓐꓰ ꓐꓯˍ ꓟ ꓣꓳ ꓪꓴꓸ ꓠꓶꓸ ꓗꓪ ꓐꓰ ꓓꓵꓽ ꓙꓽ ꓞꓲ ꓟꓽ ꓐ ꓡ ꓫꓵꓽ꓾ ꓣꓳ ꓢꓪꓸ ꓠꓬꓲ ꓟꓽ ꓐ ꓡ ꓫꓵꓽ ꓚꓱꓹ ꓥ ꓡꓳ꓿ ꓗꓳ ꓡꓱ ꓠꓬꓲ ꓣꓳ ꓡꓲ ꓢꓴ ꓥꓳꓽ ꓥ ꓟꓲ ꓚꓱ ꓘꓶꓽ ꓐꓯˍ ꓟ ꓠꓬ ꓬꓲ ꓢꓲ ꓘꓶꓸ ꓙꓳˍ ꓡꓳ꓿ ꓮ ꓡꓲ ꓙꓳˍ ꓡ꓿ ꓚꓱ ꓔ ꓟ ꓘꓶꓽ ꓕꓲ ꓚꓱꓹ ꓐꓯ ꓠꓬ ꓚꓱ ꓔ ꓟ ꓫꓴꓽ ꓪꓴꓽ ꓚꓱ ꓔ ꓟ ꓚꓱꓹ ꓐꓰ ꓬꓲ ꓢꓲ ꓙꓳˍ ꓡꓳ꓿ ꓥ ꓡꓳ꓿ ꓢꓲ ꓒꓽ ꓬꓰ-ꓢꓴ ꓠꓬ ꓣꓳ ꓮꓽ ꓙꓵ ꓢꓴ ꓐꓱ ꓶ ꓬꓲ ꓫꓬꓼ ꓟꓬ ꓖꓶ ꓗꓷꓳ꓿ ꓬꓲ ꓗꓪ ꓐꓰ ꓣꓳ ꓠꓬ ꓚꓱꓹ ꓟꓶ ꓡꓳ꓿ ꓖꓳ ꓡꓱ ꓐꓯ ꓥ ꓟꓲ ꓬꓲ ꓔꓯ ꓮꓽ ꓙꓵ ꓣꓳ ꓢꓷꓸ ꓠꓹ ꓟ ꓠꓬ ꓣꓳ ꓟꓲ ꓠꓯ ꓞꓳ ꓤ ꓪꓴꓸ ꓠꓶꓸ ꓗꓪ ꓐꓰ ꓖꓼ ꓞꓳ ꓟꓽ ꓐ ꓡ꓾ ꓢꓷꓸ ꓟꓽ ꓐ ꓡ꓿ ꓢꓲ ꓒꓽ ꓬꓰ-ꓢꓴ ꓬꓲ ꓐꓯ ꓘꓶꓽ ꓬꓲ ꓬꓰˍ ꓟ ꓮꓽ ꓙꓵ ꓠꓬ ꓚꓱ ꓘꓶꓽ ꓥ ꓟ ꓡꓰ ꓟꓽ ꓞꓲ꓿ ꓬꓲ ꓕꓲ ꓗꓳꓹ ꓓꓵꓽ ꓡꓱꓸꓼ ꓬꓲ ꓟꓲ ꓠꓯ ꓕꓱ ꓟ ꓗꓪ ꓬꓯꓼ ꓡ ꓟ ꓮꓽ ꓙꓵ ꓟꓴꓽ ꓗꓪ ꓗꓪ ꓓꓯ ꓙꓰˍ ꓟ ꓮꓽ ꓙꓵ ꓠꓬ ꓣꓳ ꓐꓱ ꓶ ꓐꓲꓻˍ ꓟ ꓚꓱ ꓘꓶꓽ ꓕꓲ ꓟ ꓥ ꓡꓳ꓿ ꓖꓳ ꓡꓱ ꓠꓬꓲ ꓬꓲ ꓚꓱ ꓘꓶꓽ ꓗꓪ ꓐꓰ ꓣꓳ ꓔꓯ ꓟꓳꓸ ꓖꓶ ꓡ ꓟ ꓠꓬ ꓢꓲ ꓒꓽ ꓬꓰ-ꓢꓴ ꓠꓬ ꓟꓲ ꓠꓯ ꓕꓱ ꓟ ꓗꓪ ꓞꓳ ꓤ ꓕꓲ ꓣꓳˍ ꓡꓰ ꓐꓰ ꓒꓵꓽ ꓟꓳꓻ ꓡ ꓡꓳ꓿ ꓖꓳ ꓡꓱ ꓒꓵꓽ ꓟꓳꓻ ꓡ ꓟ ꓑꓶꓸ ꓓꓴ ꓬꓲ ꓠꓬ ꓢꓸ ꓢꓴ ꓟꓶꓽ ꓢꓴ ꓣꓳ ꓔꓯ ꓐꓳ ꓡꓰ ꓝꓲ ꓢꓴ ꓒꓵꓽ ꓡ ꓡꓳ꓿ ꓬꓲ ꓚꓲ ꓛꓬ ꓡꓰ ꓞꓳ ꓢꓸ ꓕꓲ ꓣꓳˍ ꓡꓰ ꓐꓰ ꓮꓸ ꓠꓬꓲꓽ ꓡꓳ ꓕꓴ ꓗꓪ ꓒꓵꓽ ꓟꓳꓻ ꓡ ꓟ ꓑꓶꓸ ꓓꓴ ꓣꓳ ꓮꓽ ꓙꓵ ꓢꓴ ꓠꓬ ꓞꓳ ꓐꓳˍ ꓡꓰ ꓐꓰ ꓒꓵꓽ ꓟꓳꓻ ꓡꓳ꓿ ꓮ ꓡꓲ ꓐꓰ ꓞꓳ ꓐꓳ ꓡꓰ ꓐꓰ ꓒꓵꓽ ꓟꓳꓻ ꓡ ꓡ꓿ ꓢꓲ ꓒꓽ ꓬꓰ-ꓢꓴ ꓔꓯ ꓙꓵꓻˍ ꓟ ꓗꓪ ꓐꓰ ꓐꓳˍ ꓟ ꓞꓳ ꓤ꓾ ꓪꓴ-ꓢ ꓐꓯ ꓘꓶꓽ ꓗꓪ ꓐꓰ ꓐꓳˍ ꓟ ꓞꓳ ꓤ꓾ ꓠꓲꓹ ꓟ ꓘꓴꓽ ꓠꓯꓸꓼ ꓗꓪ ꓐꓳˍ ꓟ ꓞꓳ ꓤ ꓒꓵꓽ ꓡ ꓡꓳ꓿ ꓕꓲ ꓟ ꓠꓬ ꓣꓳ ꓐꓱ ꓶ ꓚꓱ ꓘꓶꓽ ꓕꓲ ꓟ ꓥ ꓡꓳ꓿ ꓝꓮꓲ ꓢꓲ ꓒꓽ ꓬꓰ-ꓢꓴ ꓠꓬ 30 ꓘꓳꓼ ꓬꓲ ꓮ ꓟ ꓟ-ꓡꓲ ꓐꓰ ꓬꓳ-ꓢꓰ ꓡꓯꓼ ꓒꓯꓹ ꓠꓯꓸꓼ ꓘꓴꓽ ꓗꓪ ꓔꓬ ꓡꓳ꓿ ꓢꓲ ꓡꓲ ꓡꓲˍ ꓐꓰ 30 ꓘꓳꓼ ꓮ ꓡꓲ ꓗꓪ ꓡꓰ ꓮꓽ ꓟ ꓡꓲ ꓟꓽ ꓢꓷꓸ ꓢꓷꓸ ꓐꓰ ꓙꓳ ꓙꓳ ꓬꓲ ꓠꓬ ꓕꓱ ꓡꓱ ꓐꓰ ꓟꓬꓱꓽ ꓬꓰ ꓢꓲ ꓠꓬꓲ ꓞꓳ ꓙꓳ ꓗꓳ ꓡ ꓡꓳ꓿ ꓖꓳ ꓡꓱ 30 ꓘꓳꓼ ꓔꓬ ꓗꓳꓸ ꓙꓰ ꓟ ꓑꓶꓸ ꓓꓴ ꓣꓳ ꓔꓯ ꓮꓸ ꓫꓵ ꓟꓳꓸ ꓖꓶ ꓡ ꓡ꓿ ꓠꓻ ꓡꓳꓸˍ ꓟ ꓳ-ꓐꓲ-ꓓꓲ-ꓬꓴ ꓐꓯˍ ꓟ ꓪꓴ-ꓢ ꓔꓯ ꓠꓻ ꓡꓳꓸˍ ꓟ ꓐꓰ ꓣꓳ ꓮ ꓐꓽ ꓮ ꓟ ꓔꓯ ꓠꓻ ꓡꓳꓸˍ ꓟ ꓠꓬ ꓮ ꓡꓲ ꓗꓷ ꓞꓲ ꓬꓳꓸ ꓚꓰꓼ ꓡ ꓐꓯˍ ꓟ ꓣꓳ ꓔꓯ ꓟꓳꓸ ꓖꓶ ꓡ ꓡꓳ꓿ ꓕꓱ ꓟ ꓥ ꓟꓲ ꓚꓱ ꓘꓶꓽ ꓕꓲ ꓟ ꓥ ꓡꓳ꓿ ꓮ ꓡꓲꓳ ꓐꓯ ꓠꓬ ꓮꓸ ꓫꓵˍ ꓟꓲ ꓬꓲꓻ ꓐꓴ ꓡ ꓢꓴ ꓟꓴꓽ ꓗꓪ ꓐꓰ ꓟꓲ ꓠꓯ ꓚꓰꓼ ꓢꓴ ꓐꓹ ꓐ ꓠꓬ ꓞꓳ ꓤ ꓡꓯꓼ ꓚꓴꓸ ꓡꓯꓼ ꓖꓳ ꓠꓯꓸꓼ ꓘꓴꓽ ꓗꓪ ꓔꓬ ꓢꓲ ꓠꓬꓲ 30 ꓘꓳꓼ ꓟꓬꓱꓽ ꓬꓰ ꓡꓳꓸ ꓬꓰˍ ꓐꓯˍ ꓟ ꓠꓬ ꓣꓳ ꓐꓱ ꓶ ꓓꓵꓽ ꓙꓽ ꓟꓶ ꓓꓴ ꓥ ꓡꓳ꓿ ꓖꓳ ꓡꓱ ꓠꓬꓲ ꓣꓳ ꓤꓲ ꓗꓪ ꓐꓹ ꓐ ꓔꓯ ꓠꓻ ꓡꓳꓸ ꓠꓹ ꓟ ꓐꓰ ꓮ ꓐꓽ ꓮ ꓟ ꓔꓯ ꓠꓻ ꓡꓳꓸ ꓠꓹ ꓟ ꓠꓬ ꓬꓳꓸ ꓚꓰꓼ ꓡꓳ ꓐꓯˍ ꓟ ꓚꓱ ꓘꓶꓽ ꓕꓱ ꓟ ꓗꓪ ꓐꓰ ꓣꓳ ꓔꓯ ꓟꓳꓸ ꓖꓶ ꓡ ꓔꓬ ꓡꓳ꓿ ꓝꓮꓲ ꓚꓱ ꓘꓶꓽ ꓕꓲ ꓟ ꓟ ꓠꓬ ꓪꓴ-ꓢ ꓐꓯ ꓘꓶꓽ ꓗꓪ ꓐꓰ ꓣꓳ ꓔꓯ ꓢꓲꓽ ꓫꓬ ꓡꓰ ꓝꓲˍ ꓡꓳ ꓐꓯˍ ꓟ ꓬꓲ ꓬꓰ ꓢꓲ ꓥ ꓡꓳ꓿ ꓢꓲ ꓒꓽ ꓠꓬ ꓬꓲ ꓐꓯ ꓘꓶꓽ ꓗꓪ ꓐꓰ ꓟꓸ ꓖꓶ ꓑꓱꓺ ꓖꓶˍ ꓡꓳ꓿ ꓬꓲ ꓐꓯ ꓘꓶꓽ ꓔꓯ ꓠ ꓠꓹ ꓢꓴ ꓠꓬ ꓠꓲꓹ ꓟ ꓠꓯꓸꓼ ꓗꓪ ꓢꓲꓽ ꓫꓬ ꓡꓰˍ ꓡꓳ꓿ ꓬꓲ ꓐꓯ ꓘꓶꓽ ꓔꓯ ꓠ ꓠꓹ ꓕꓲ ꓘꓽ ꓣꓳꓽ ꓮꓽ ꓙꓵ ꓠꓬ ꓢꓲꓽ ꓫꓬ ꓡꓰˍ ꓡꓳ꓿ ꓝꓮꓲ ꓬꓲ ꓠꓬ ꓞꓳ ꓠ ꓔꓯ ꓫꓬꓹ ꓖꓶˍ ꓡꓳ꓿ ꓬꓲ ꓠꓬ ꓠꓻ ꓢꓴ ꓒꓬꓽ ꓢꓴ ꓔꓯ ꓫꓬꓹ ꓖꓶˍ ꓡꓳ꓿ ꓫꓵꓻ ꓢꓴ ꓔꓯ ꓫꓸ ꓬꓲꓼ ꓡ ꓝꓲˍ ꓡꓳ꓿ ꓬꓲ ꓠꓻ ꓢꓴ ꓒꓬꓽ ꓢꓴ ꓔꓯ ꓫꓬꓹ ꓖꓶˍ ꓟ ꓑꓶꓸ ꓓꓴ ꓬꓲ ꓗꓳ ꓓꓵꓽ ꓠꓯꓸꓼ ꓗꓪ ꓠꓻ ꓓꓴ ꓑ ꓓꓴ ꓡꓰˍ ꓡꓳ꓿ ꓬꓲ ꓠꓻ ꓓꓴ ꓕꓱ ꓟ ꓗꓪ ꓐꓰ ꓣꓳꓽ ꓠꓬ ꓓꓻ ꓡꓰˍ ꓡꓳ꓿ ꓕꓱ ꓟ ꓥ ꓟꓲ ꓣꓳꓽ ꓐꓱ ꓶ ꓚꓱꓺ ꓘꓶꓽ ꓥ ꓡꓳ꓿ ꓐꓲꓻˍ ꓟ ꓚꓱꓺ ꓘꓶꓽ ꓥ ꓡꓳ꓿ ꓬꓲ ꓟꓶꓽ ꓢꓲ ꓒꓽ ꓬꓰ-ꓢꓴ ꓠꓬ ꓫꓵꓻˍ ꓟ ꓗꓪ ꓐꓰ ꓫꓸ ꓬꓲꓼ ꓡ ꓡꓳ꓿ ꓚꓱꓺ ꓘꓶꓽ ꓓꓽ ꓟ ꓘꓴꓽ ꓗꓪ ꓮꓽ ꓙꓵ ꓠꓯꓸ ꓓꓰ ꓡꓰˍ ꓟ ꓚꓱꓺ ꓘꓶꓽ ꓕꓱ ꓟ ꓠꓬ ꓫꓵꓻ ꓓꓴꓽ ꓔꓯ ꓧꓪꓸ ꓡꓰˍ ꓟ ꓥ ꓡꓳ꓿ ꓬꓲ ꓕꓱ ꓡꓱ ꓐꓰ ꓫꓵꓻ ꓓꓴꓽ ꓔꓯ ꓧꓪꓸ ꓡꓰˍ ꓟ ꓗꓪ ꓐꓰ ꓣꓳꓽ ꓮꓽ ꓙꓵ ꓠꓬ ꓛꓱꓹ ꓟꓶ ꓡꓰꓳ꓿ ꓬꓲ ꓫꓵꓻˍ ꓟ ꓗꓪ ꓐꓰ ꓣꓳꓽ ꓠꓬ ꓫꓸ ꓬꓲꓼ ꓡꓳ꓿ ꓬꓲ ꓣꓳꓽ ꓛꓰꓽ ꓗꓪ ꓐꓰ ꓣꓳꓽ ꓠꓬ ꓑꓯꓹ ꓟꓶ ꓡꓰꓳ꓿ ꓖꓳ ꓡꓱ ꓠꓬꓲ ꓬꓲꓼ ꓤ ꓠꓬꓲ ꓤ ꓐꓴ ꓟꓲ ꓠꓯ ꓕꓱ ꓟ ꓗꓪ ꓞꓳ ꓙꓳ ꓙꓰˍ ꓟ ꓗꓪ ꓚꓱꓺ ꓘꓶꓽ ꓐꓯˍ ꓟ ꓠꓬ ꓮꓽ ꓘꓶꓸ ꓐꓲꓻˍ ꓡꓳ ꓐꓯˍ ꓟ ꓣꓳꓽ ꓡꓳꓸ ꓟꓳˍ ꓡꓳ꓿ ꓠꓴ ꓠꓬ ꓪꓴ-ꓢ ꓔꓯ ꓙꓵꓻ ꓠꓹ ꓟ ꓮꓽ ꓙꓵ ꓢꓶꓸ ꓟꓽ ꓛꓵ꓿ ꓠꓴ ꓠꓬ ꓪꓴ-ꓢ ꓔꓯ ꓠꓲꓹ ꓠꓵ ꓠꓹ ꓟ ꓮꓽ ꓙꓵ ꓢꓶꓸ ꓟꓽ ꓛꓵ꓿ ꓬꓲ ꓔꓯ ꓙꓵꓻ ꓕꓲ ꓗꓽ ꓬꓲ ꓐꓯ ꓘꓶꓽ ꓔꓯ ꓙꓵꓻ ꓕꓲ ꓗꓽ ꓠꓬ ꓠꓴ ꓠꓬ ꓱꓸ ꓖꓴ ꓟꓽ ꓓ ꓟ ꓶꓼ ꓤ ꓫꓴ ꓤ ꓟꓶˍ ꓡꓳ ꓐꓯˍ ꓟ ꓢꓲ ꓒꓽ ꓬꓰ-ꓢꓴ ꓬꓲ ꓚꓱꓺ ꓘꓶꓽ ꓗꓪ ꓐꓰ ꓣꓳꓽ ꓔꓯ ꓟꓳꓸ ꓖꓶ ꓡ ꓔꓬ ꓡꓳ꓿ ꓬꓲꓼ ꓤ ꓠꓬꓲ ꓤ ꓐꓴ ꓣꓳꓽ ꓤꓲ ꓗꓪ ꓣꓳꓽ ꓟꓽ ꓢꓷꓸ ꓕꓯ ꓣꓳꓽ ꓪꓴꓸ ꓠꓶꓸ ꓗꓪ ꓐꓰ ꓢꓷꓸ ꓟꓽ ꓐ ꓡ ꓕꓯ ꓣꓳꓽ ꓮꓸ ꓫꓵ ꓥ ꓟ ꓚꓬꓹ ꓟꓽ ꓪ ꓕꓯ ꓠꓲꓹ ꓟ ꓕꓽ ꓢ ꓪꓴ-ꓢ ꓔꓯ ꓡꓱꓽ ꓙꓱ ꓢꓲ ꓠꓬꓲ ꓪꓴ-ꓢ ꓔꓯ ꓠ ꓡꓳꓸ ꓢꓲ ꓠꓬꓲ ꓮꓽ ꓐꓽˍ ꓟ ꓔꓯ ꓠꓲꓹ ꓠꓵ ꓢꓲ ꓠꓬꓲ ꓞꓳ ꓙꓳ꓿ ꓖꓳ ꓡꓱ ꓬꓰ ꓠꓬ ꓢꓲ ꓒꓽ ꓬꓰ-ꓢꓴ ꓮꓽ ꓡꓲ ꓐꓰ ꓣꓳꓽ ꓥ ꓟꓲ ꓪꓴ-ꓢ ꓟꓲꓽ ꓙꓬ ꓗꓪ ꓢꓲ ꓒꓽ ꓬꓰ-ꓢꓴ ꓬꓲ ꓣꓳꓽ ꓛꓰꓽ ꓗꓪ ꓐꓰ ꓓꓵꓽ ꓙꓽ ꓟꓶ ꓓꓴ ꓮꓽ ꓟꓬꓹ ꓬꓰ ꓐ ꓡ ꓥꓳ꓿ ꓮꓽ ꓙꓵ ꓢꓴ ꓢ ꓟꓳ꓿